ꓮꓽ ꓙꓵ ꓢꓲ ꓧꓪ ꓧꓪ ꓬꓲ ꓠꓬꓲ ꓟ ꓓꓳꓽ ꓔꓯ ꓮ ꓪꓰ ꓬꓰ ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ꓓꓳꓽ ꓫꓵꓽ ꓕꓲ ꓠꓬ COVID-19 ꓠꓻ ꓫꓵꓽ ꓑꓶꓸ ꓓꓴ ꓕꓲ ꓫꓵꓽ ꓠꓽ ꓬꓲ ꓘꓴꓽ ꓗꓪ ꓫꓵꓻ ꓢꓴ ꓗꓳꓸ ꓣꓴˍ ꓐꓰ ꓠꓻ ꓢꓴ ꓠꓴꓽ ꓔꓴ ꓣꓳ ꓟꓽ ꓞꓲ ꓚꓳꓹˍ ꓟ ꓓꓳ꓿ ꓓꓳꓽ ꓫꓵꓽ ꓠꓬꓲꓽ ꓠꓬ ꓔ ꓛꓲ ꓡꓰ ꓡꓳ ꓒꓱ ꓗꓪ ꓟꓶꓽ ꓦ ꓮꓽ ꓘꓶꓸ ꓜꓰꓽ ꓡ ꓟꓽ ꓪꓴꓸ ꓠꓬꓲ ꓔ ꓡꓳ ꓞꓳ ꓘꓹ ꓘꓴꓽ ꓗꓪ ꓬꓲꓻ ꓙꓰ ꓓꓳ ꓡ ꓟ ꓓꓳ꓿ ꓓꓳꓽ ꓫꓵꓽ ꓢ ꓠꓬ ꓐꓯ-ꓖ-ꓡꓲ ꓐꓴ ꓐꓱ ꓶ ꓓꓳ ꓡ ꓕꓲ ꓟꓶꓽ ꓫꓵꓽ ꓔꓴ ꓢꓯꓹ ꓟꓽ ꓞꓲ ꓬꓲꓻ ꓙ ꓓꓴ ꓥ ꓡꓳ ꓐꓰ ꓮ-ꓟꓷ-ꓣꓲ-ꓗꓷ ꓡꓰ ꓐꓯ ꓩꓴ ꓡ ꓟ ꓓꓳ꓿ ꓓꓳꓽ ꓫꓵꓽ ꓡꓲ ꓠꓬ ꓔꓲ ꓒ ꓪ ꓔꓲ ꓩ-ꓣꓷ-ꓢꓲ ꓠꓬ ꓡ ꓠꓹ ꓟ 2023 ꓘꓳꓼ ꓕꓯ ꓐꓶꓽ ꓓꓴ ꓕꓲ ꓟꓳꓻ ꓗꓪ ꓶꓼ ꓓꓳ ꓫꓵꓹ ꓓꓳ ꓚꓳ ꓙꓰ ꓠꓹ ꓟ ꓚꓳꓹˍ ꓡꓳ ꓐꓰ ꓐꓯˍ ꓟ ꓓꓳ꓿ ꓓꓳꓽ ꓫꓵꓽ ꓕꓲ ꓠꓬ COVID-19 ꓠꓻ ꓫꓵꓽ ꓑꓶꓸ ꓓꓴ ꓕꓲ ꓫꓵꓽ ꓠꓽ ꓬꓲ ꓘꓴꓽ ꓗꓪ ꓫꓵꓻ ꓢꓴ ꓗꓳꓸ ꓣꓴˍ ꓐꓰ ꓠꓻ ꓢꓴ ꓠꓴꓽ ꓔꓴ ꓣꓳ ꓟꓽ ꓞꓲ ꓚꓳꓹˍ ꓟ ꓓꓳ꓿ ꓟꓬꓽ ꓟ ꓗꓪ ꓬꓲ ꓘꓴꓽ ꓠꓯꓸꓼ ꓗꓪ ꓠꓯꓸ ꓞꓲ ꓟꓬꓱꓽ ꓣꓱꓽ ꓜꓴ ꓐꓴ ꓡꓰ ꓐꓯ ꓑꓶ ꓩꓴ ꓡ ꓟ ꓡꓰ ꓐꓰ ꓕꓲ ꓫꓵꓽ ꓠꓽ ꓬꓲ ꓘꓴꓽ ꓗꓪ COVID-19 ꓠꓻ ꓫꓵꓽ ꓠꓻ ꓢꓴ ꓠꓴꓽ ꓔꓴ ꓣꓳ ꓟꓽ ꓞꓲ ꓙꓳ ꓢꓲ ꓗꓳꓸ ꓣꓳ ꓫꓴ ꓐꓰ ꓢꓷ ꓪ ꓡꓳ꓿ COVID-19 ꓠꓻ ꓫꓵꓽ ꓑꓶꓸ ꓓꓴ ꓫꓵꓻ ꓢꓴ ꓮꓽ ꓟꓬꓹ ꓠꓬ COVID-19 ꓠꓻ ꓗꓽ ꓠꓯ ꓞꓲ ꓟꓽ ꓗꓸ ꓦ ꓢꓴ ꓐꓴ ꓥ ꓡꓳ ꓐꓰ ꓢꓷ 와 ꓡꓳ꓿ ꓗꓳ ꓡꓲ ꓔ ꓟ ꓪꓴꓸ ꓠꓬꓲ ꓐ ꓫꓬꓼ ꓐꓴ COVID-19 ꓠꓻ ꓗꓽ ꓠꓯ ꓞꓲ ꓗꓸ ꓓꓴ ꓬꓲ ꓡꓯ ꓐꓰ ꓠꓯꓸ ꓞꓲ ꓟꓬꓱꓽ ꓣꓱꓽ ꓜꓴ ꓐꓴ ꓡꓰ ꓐꓯ ꓑꓶ ꓩꓴ ꓡ ꓡꓳ ꓐꓰ ꓢꓷ 와 ꓡꓳ꓿ ꓓꓳꓽ ꓫꓵꓽ ꓠꓬꓲꓽ ꓠꓬ ꓔ ꓛꓲ ꓡꓰ ꓡꓳ ꓒꓱ ꓗꓪ ꓟꓶꓽ ꓦ ꓮꓽ ꓘꓶꓸ ꓜꓰꓽ ꓡ ꓟꓽ ꓪꓴꓸ ꓠꓬꓲ ꓔ ꓡꓳ ꓞꓳ ꓘꓹ ꓘꓴꓽ ꓗꓪ ꓬꓲꓻ ꓙꓰ ꓓꓳ ꓡ ꓟ ꓓꓳ꓿ ꓐꓶꓽ ꓬꓲꓻ ꓗꓴꓷꓼ ꓫꓴ ꓔ ꓛꓲ ꓡꓰ ꓡꓳ ꓒꓱ ꓗꓪ ꓟꓶꓽ ꓦ ꓮꓽ ꓘꓶꓸ ꓦ ꓡ ꓟꓽ ꓪꓴꓸ ꓠꓬꓲ ꓗꓴꓸ ꓦ ꓟ 23 ꓠꓬꓲ ꓗꓪ ꓐꓰ ꓪꓴꓸ ꓓꓴ ꓢꓲ ꓔ ꓡꓳ ꓞꓳ ꓘꓹ ꓗꓪ ꓬꓲꓻ ꓙꓰ ꓓꓳ ꓡ ꓔꓬ ꓡꓳ ꓐꓰ ꓢꓷ 와 ꓡꓳ꓿ ꓟꓶꓽ ꓦ ꓮꓽ ꓘꓶꓸ ꓓꓰꓼ ꓡ ꓟꓽ ꓐꓶ ꓓꓴ ꓪꓽ ꓜꓱꓽ ꓬꓲꓻ ꓙꓰ ꓙꓲ ꓡ ꓢꓲ ꓟꓯꓼ ꓢꓯꓼ ꓬꓲꓻ ꓙꓰ ꓡꓳ ꓙꓲ ꓡ ꓟꓽ ꓪꓴꓸ ꓠꓬꓲ ꓞꓳ ꓘꓹ ꓘꓴꓽ ꓗꓪ ꓬꓲꓻ ꓙꓰ ꓓꓴ ꓛꓲ ꓡ ꓟ ꓥ ꓡꓳ ꓐꓰ ꓬꓲꓻ ꓙ ꓢꓴ ꓜꓴ ꓐꓴ ꓡꓰ ꓢꓷ ꓩꓴ ꓡ ꓡꓳ꓿ ꓖꓳ ꓟ ꓡꓰ ꓟꓽ ꓞꓲ ꓟꓴꓽ ꓘꓳꓼ ꓒꓳꓹ ꓔꓱꓹ ꓜꓴ ꓐꓴ ꓡꓰ ꓔ ꓛꓲ ꓡꓱꓸ ꓡꓳ ꓒꓱ ꓗꓪ ꓟꓶꓽ ꓦ ꓮꓽ ꓘꓶꓸ ꓦ ꓡ ꓓꓴ ꓥ ꓡꓳ ꓐꓰ ꓐꓯˍ ꓡꓳ꓿ ꓓꓳꓽ ꓫꓵꓽ ꓢ ꓠꓬ ꓐꓯ-ꓖ-ꓡꓲ ꓐꓴ ꓐꓱ ꓶ ꓓꓳ ꓡ ꓕꓲ ꓟꓶꓽ ꓫꓵꓽ ꓔꓴ ꓢꓯꓹ ꓟꓽ ꓞꓲ ꓬꓲꓻ ꓙ ꓓꓴ ꓥ ꓡꓳ ꓐꓰ ꓮ-ꓟꓷ-ꓣꓲ-ꓗꓷ ꓡꓰ ꓐꓯ ꓩꓴ ꓡ ꓟ ꓓꓳ꓿ ꓐꓯ-ꓖ-ꓡ-ꓓꓰ-ꓫꓵ ꓗꓴꓷꓼ ꓫꓴ ꓟꓬꓽ ꓟ ꓗꓴꓷꓼ ꓐꓰ ꓠꓱꓸ ꓐꓰ ꓗꓴꓷꓼ ꓗꓪ ꓙꓳˍ ꓟ ꓐꓯ-ꓖ-ꓡꓲ ꓫꓸ ꓢꓴ ꓐꓴ ꓔꓯ ꓟꓲ ꓠꓯ ꓡ ꓞꓳ ꓞꓳ ꓙꓳ ꓠꓲꓹ ꓫꓱꓸ ꓤ ꓟ ꓠꓲꓹ ꓟ ꓡꓰ ꓓꓳ ꓡ ꓕꓲ ꓟꓶꓽ ꓫꓵꓽ ꓔꓴ ꓢꓯꓹ ꓟꓽ ꓞꓲ ꓬꓲꓻ ꓙ ꓓꓴ ꓥꓳ ꓐꓰ ꓮ-ꓟꓷ-ꓣꓲ-ꓗꓷ ꓗꓴꓷꓼ ꓢꓲ ꓒꓽ ꓮꓸ-ꓕꓳ-ꓠꓲ ꓐꓲ-ꓡꓲ-ꓗꓲ ꓡꓰ ꓡꓳꓹ ꓬꓲ ꓟ 9 ꓦ ꓟ 22 ꓠꓬꓲ ꓕꓯ ꓐꓯ ꓑꓶ ꓩꓴ ꓡ ꓟ ꓥ ꓡꓳ ꓐꓰ ꓢꓷ ꓪ ꓡꓳ꓿ ꓐꓯ-ꓖ-ꓡ-ꓓꓰ-ꓫꓵ ꓗꓴꓷꓼ ꓫꓴ ꓐꓯ-ꓖ-ꓡꓲ ꓫꓸ ꓢꓴ ꓟꓶ ꓢꓴ ꓐꓴ ꓐꓱ ꓶ ꓬꓲꓻ ꓙ ꓓꓴ ꓒꓴ ꓫꓵ ꓟꓽ ꓡꓳ ꓐꓰ ꓫꓸ ꓢꓴ ꓟꓶ ꓢꓴ ꓔꓯ ꓬꓲꓻ ꓙ ꓢꓴ ꓜꓴ ꓮ-ꓙꓵ-ꓢꓲ ꓡꓰ ꓐꓯ ꓩꓴ ꓡ ꓟ ꓐꓶ ꓓꓴ ꓮ ꓟꓶ ꓬꓲꓻ ꓙ ꓢꓴ ꓙꓳ ꓡ ꓟ ꓥ ꓡꓳ ꓐꓰ ꓐꓯ ꓡꓳ꓿ ꓐꓯ-ꓖ-ꓡ-ꓓꓰ-ꓫꓵ ꓗꓴꓷꓼ ꓖꓴ ꓟꓶ ꓗꓪ ꓐꓯ-ꓖ-ꓡꓲ ꓑ ꓫꓬꓼ ꓫꓸ ꓢꓴ ꓕꓲ ꓢꓯꓹ ꓟꓽ ꓞꓲ ꓔꓬ ꓡꓳ ꓐꓰ ꓢꓷ ꓪ ꓡꓳ꓿ ꓓꓳꓽ ꓫꓵꓽ ꓡꓲ ꓥꓯ ꓔꓲ ꓒ ꓪ ꓔꓲ ꓩ-ꓣ-ꓢꓲ ꓥꓯ ꓡ ꓠꓹ ꓟ 2023 ꓘꓳꓼ ꓕꓯ ꓐꓶꓽ ꓓꓴ ꓕꓲ ꓟꓳꓻ ꓗꓪ ꓶꓼ ꓓꓳ ꓫꓵꓹ ꓓꓳ ꓚꓳ ꓙꓰ ꓠꓹ ꓟ ꓚꓳˍ ꓡꓳ ꓐꓰ ꓐꓯˍ ꓟ ꓓꓳ꓿ ꓔꓲ ꓒ ꓪ ꓔꓲ ꓩ-ꓣ-ꓢꓲ ꓥꓯ ꓡ ꓠꓹ ꓟ 2023 ꓘꓳꓼ ꓕꓯ ꓐꓶꓽ ꓓꓴ ꓕꓲ ꓟꓳꓻ ꓶꓼ ꓓꓳ ꓫꓵꓹ ꓓꓳ ꓚꓳ ꓙꓰ ꓠꓹ ꓟ ꓚꓳˍ ꓡꓳ ꓐꓰ ꓪ-ꓔꓲ-ꓗꓷ ꓣꓱꓽ ꓙ ꓢꓴ ꓥ ꓟ ꓔꓲ ꓒ ꓔ ꓮꓸ-ꓖ-ꓒꓯ-ꓣꓲ ꓒ-ꓣ ꓡꓰ 9 ꓦ ꓟ 22 ꓠꓬꓲ ꓕꓯ ꓐꓯ ꓐꓴ ꓩꓴ ꓡ ꓟ ꓥ ꓡꓳ꓿ ꓔꓲ ꓒ ꓔ ꓥꓯ ꓡꓳꓹ ꓬꓲ ꓟ 9 ꓦ ꓟ 13 ꓠꓬꓲ 19 ꓠꓬꓲ 23 ꓠꓬꓲ ꓗꓪ ꓛꓲ ꓐꓶꓽ ꓓꓴ ꓕꓲ ꓟꓳꓻ ꓗꓪ ꓙꓲ ꓛꓬ ꓟ ꓥ ꓡꓳ꓿ ꓔꓲ ꓒ ꓪ ꓔꓲ ꓩ-ꓣ-ꓢꓲ ꓥꓯ 2023 ꓘꓳꓼ ꓕꓯ ꓐꓶꓽ ꓓꓴ ꓕꓲ ꓟꓳꓻ ꓗꓪ ꓡ ꓠꓹ ꓟ ꓔꓯ ꓥ ꓟꓲ ꓝꓮꓲ ꓕꓲ ꓧꓪꓹ ꓐꓯ ꓐꓴ ꓩꓴ ꓡ ꓟ ꓥ ꓡꓳ꓿ 2020 ꓘꓳꓼ ꓕꓯ ꓕꓱ ꓡꓱ ꓶꓼ ꓓꓳ ꓫꓵꓹ ꓓꓳ ꓚꓳ ꓠꓹ ꓟ ꓙ ꓖꓶ ꓔ ꓥ ꓟꓲ ꓘꓳ-ꓪꓲ ꓠꓽ ꓫꓵꓽ ꓑꓶꓸ ꓓꓴ ꓟꓽ ꓙꓲ ꓪ ꓡꓰˍ ꓟ ꓥ ꓡꓳ꓿ ꓡꓳꓹ ꓬꓲ ꓟ 8 ꓦ ꓟ 27 ꓠꓬꓲ ꓕꓯ ꓔꓲ ꓒ ꓪ ꓔꓲ ꓩ-ꓣ-ꓢꓲ ꓡꓰ ꓦꓲ ꓧꓪꓹ ꓬꓲꓻ ꓗꓹ ꓟ ꓖꓪ ꓙꓲ ꓜꓲꓼ ꓓꓴ ꓗꓪ ꓔꓲ ꓒ ꓪ ꓔꓲ ꓩ-ꓣ-ꓢꓲ ꓥꓯ ꓐꓶꓽ ꓓꓴ ꓕꓲ ꓟꓳꓻ ꓗꓴꓷꓼ ꓐꓱ ꓶ ꓬꓲ ꓪꓴꓸ ꓕꓲ ꓧꓪꓹ ꓟ ꓓꓯ ꓡꓲ ꓡꓳ ꓒꓱ ꓐꓱ ꓶ ꓔꓲ ꓒ ꓔ ꓘꓳ ꓟꓳ ꓓ ꓢ ꓪ ꓔꓯ ꓢꓲ ꓚꓰꓹ ꓗꓹ ꓟ ꓥ ꓡꓳ ꓐꓰ ꓢꓷ ꓪ ꓡꓳ꓿ ꓛꓳ ꓢꓴ ꓠꓽ ꓡꓳ ꓘꓳ ꓣꓴ ꓢꓴ ꓐꓴ ꓔꓯ ꓮꓽ ꓘꓶꓻ ꓫꓸ ꓟꓳ ꓪ꓿ ꓥꓪ ꓠꓬ ꓚꓬꓴ ꓢꓲ ꓓ ꓠꓽ ꓣꓳ ꓟ ꓥ ꓡꓳ꓿